ᑕᑯᒃᓴᐅᑎᓂᒃ ᑕᐅᑐᑲᐃᓐᓇᓕᕋᕕᓯ, ᐅᕙᖓᓕ ᐅᓕᐱᑲ. ᐅᓐᓄᒃ ᐊᔾᔨᒋᓗᐊᙱᑕᖓᓂᒃ ᑕᑯᒃᓴᐅᑎᑦᑎᓚᐅᕐᓂᐊᕋᑦᑕ ᑕᒪᓐᓇᐃᓛᒃ ᓇᒡᓕᒍᓱᖕᓄᑦ ᐅᓪᓗᖃᖅᑎᑕᐅᙳᐊᑕᖅᓯᓐᓇᓕᕐᒥᖕᒪᑦ ᑕᒫᓂ ᓄᓇᑦᑎᓐᓂ, ᑕᐅᓇᙵᑦ ᐅᖅᑰᔪᕐᒥᐅᑦ ᓄᓇᖓᓐᓂ ᐊᑐᖅᑕᐅᖃᑦᑕᖅᓯᒪᓪᓗᓂ ᐅᓪᓗᒥ. ᓇᓪᓕᐅᑎᓯᒪᑎᓪᓗᒍ ᑖᒃᑯᐊ ᑕᒫᓂ ᐃᓐᓇᕐᓄᑦ ᐃᓕᓴᕐᕕᖕᒥ ᐃᓕᓐᓂᐊᖅᑎᐅᔪᑦ ᑕᑯᒃᓴᐅᑎᖅᑳᓚᐅᕐᓂᐊᕋᑦᑎᒍ ᓯᕗᓪᓕᐅᑎᓗᑎᒍ ᓇᒡᓕᒍᓱᖕᓂᕐᒥᓐᓂᒃ ᓇᓗᓇᐃᖅᓯᓚᐅᕐᓂᐊᕐᒪᑕ. ᑖᒃᑯᐊ ᑐᙵᓱᒃᑎᒻᒪᕆᓚᐅᕐᒥᓚᕗᑦ ᓯᕗᓪᓕᐅᓗᑎᒃ. Hi, my name's Joanne Apsumik. I'm from, well, all over the place by now, and I'm here in Iqaluit going to Arctic College, and I'd like to say happy Valentine's to my family and friends in Cambridge Bay and people in Inuvik like my son and my in-laws and Camille. Happy Valentine's Day and take care. Bye. ᓄᑲᒻᒪᑦ ᕿᑐᕐᖓᖏᑦ ᐲᑕᒃᑯ ᐊᑏᑐᒃᑯᑦ Happy Valentine's-ᑕᒃᑲ ᓇᓪᓕᒋᔮᒃᑲ ᑕᒪᒻᒥ. Happy Valentine's Day. ᑕᐃᒪ Happy Valentine's-ᑯᒪᔪᖓ ᐅᕙᖓ Marianne ᐃᓴᑭᐊᖅ, ᐊᓈᓇᒐᓄᑦ ᐊᒃᑯᑦᓯᐊᒥᐊᖅ Happy Valentine-ᐳᖓ, ᓇᒡᓕᒋᒻᒫᖅᐸᒋᑦ ᐊᒃᑯᑦᓯᐊᒥᐊᖅ. And ᑕᐃᒃᑯᐊ ᐃᓚᓗᕿᒃᑲ ᐊᕐᕕᐊᕐᒥᐅᑕᑦ and ᑲᓂᖅᖠᓂᕐᒥᐅᑕᑦ ᖃᐅᔨᒪᔭᒃᑲ ᓇᒡᓕᒋᔭᓗᒃᑖᒃᑲ Happy Valentine's-ᓂᐊᖅᐸᒃᑲ. ᒪᒪᓚ ᐊᒃᑯᑦᓯᐊᒥᐊᖅ Happy Valentine's-ᐸᒋᑦ ᑯᓐᓂᑦᓯᐊᒥᐊᕐᒫᖅᐸᒋᑦ. ᐊᒻᒪ my kids, David and Cameron, happy Valentine's. I love you. Peter, happy Valentine's. Thank you. Happy Valentine-ᖃᑦᑕᐅᑲᐃᓐᓇᕈᒪᒻᒥᔪᖓ ᐊᓈᓇᒐᓂᒃ, ᐊᓈᓇᒐ, ᐊᓈᓇᑦᓯᐊᕋᑦᑕᐅᖅ, ᑕᒪᐅᙵᓛᕐᓂᐊᕐᓂᐊᖅᑕᐅᓗᓚᐅᖅᐸᑦ, ᑕᐅᑐᑦᑕᐅᓛᕈᒪᕗᖓ ᐃᓕᓐᓄᑦ. ᐊᒻᒪᓗ ᑭᒻᒥᕈᒻᒥᐅᓕᒫᑦ, Happy Valentine-ᕆᕙᒃᑲ ᖃᓄᐃᙱᑦᑐᖓ. ᖁᔭᓐᓇᒦᒃ. Happy Valentine's Day-ᕈᒪᔪᖓ ᐃᓚᓕᒫᒃᑲᓄᑦ, ᐃᓚᓕᒫᒃᑲ ᒥᑦᑎᒪᑕᓕᖕᒦᑦᑐᑦ ᐱᖃᓐᓇᕆᔭᒃᑲᓗ. ᐊᒻᒪᓗ ᔩᒥ ᒪᒃᐸᒃᑯᑦ ᐊᕐᕕᐊᓃᑦᑐᑦ ᐃᓚᓕᒫᖏᓪᓗ. ᐊᒻᒪᓗ ᖃᐅᔨᒪᔪᑦ ᐅᕙᓐᓂᒃ Baffin Island-ᒥ ᓇᒥᑐᐃᓐᓈᖅᑐᓪᓘᓐᓃᑦ ᖃᐅᔨᒪᔪᑦ Happy Valentine's-ᑕᐅᒃᑲ. ᐊᒻᒪᓗ my nephews, Todd, Calvin, ᐊᒻᒪ Yvonne, ᐊᒻᒪᓗ Susan, and all my friends everywhere. Thank you. Hi, Rosalie-ᐅᔪᖓ, Rosalie ᐊᓚᕋᓚᒃ. ᐸᓂᒐ ᓇᒡᓕᒋᕙᒋᑦ ᖁᙱᐊᖅᑐᒃᓴᐅᕗᑎᑦ. ᐊᓈᓇᒃᑯᒃᑲᓗ ᑕᒪᕐᒥᑦᑎᐊᖅ ᓇᒡᓕᒋᕙᓯ ᑕᒪᔅᓯᓗᒃᑖᑦᑎᐊᖅ ᑕᐅᑐᖕᓂᕈᔅᓯ ᐊᒻᒪ ᐊᕐᓇᕐᕕᒃᑯᒃᑲ Arctic Bay-ᒦᑦᑐᐃᑦ, ᐊᖓᒃᑯᒃᑲ ᓇᐅᔮᓃᑦᑐᐃᑦ ᑕᒪᔅᓯᑦᑎᐊᖅ ᓇᒡᓕᒋᕙᔅᓯ. ᐊᒻᒪ ᕼᐊᓐ ᑕᐅᑐᒃᑯᕕᑦ ᓇᒡᓕᒋᕙᒋᑦ, ᐃᕐᓃᒃᑲᓗ Glenn and Tyrone ᓇᒡᓕᒋᕙᔅᓯ. ᐱᓗᐊᓛᑦᑎᐊᕋ ᐸᓂᒐ ᐃᒡᓗᓕᖕᒦᑦᑐᖅ ᓇᒡᓕᒋᕐᔪᐊᖅᐸᒋᑦ. ᐊᒻᒪ ᓂᖏᐅᕋ, ᓂᖏᐅᒃᑲᒃ ᑕᒪᕐᒥᒃ, Buds. ᐊᒃᓱᐊᓗᒃ ᓇᒡᓕᒋᕙᒋᑦ ᐃᖅᑲᐅᒪᓇᐃᓐᓇᖅᐳᑎᑦ. ᐊᒻᒪ ᐃᓕᓴᖅᓯᔪᐃᑦ ᐅᕙᓐᓂᒃ ᓇᒡᓕᒋᕙᔅᓯ ᑕᒪᔅᓯ. ᑕᕝᕙᐅᕗᓯ, I mean. David ᖃᐅᑦᓵᕆᕗᖓ, ᓴᓂᑭᓗᐊᕐᒧᑦ ᐊᓈᓇᒃᑯᓂᒃ ᐊᑖᑕᓐᓇᓗ Happy Valentine's Day-ᓚᐅᕈᒪᑐᐃᓐᓇᓱᖓ ᐊᒻᒪᓗ ᐃᓚᓗᑳᕐᓂᔪᖓ, Daisy, Jeannie, Harry, Zach, Tim, and Jonathan ᖃᑕ, ᐸᓂᒐᓗ Dora, ᓇᓪᓕᕙᑦᓯ, ᐊᒻᒪᓗ ᐃᓚᓗᑳᒃᑲ Ida, Annie, Sarah, Lucas, Elijah, and ᓇᓪᓕᕙᑦᓯ ᐃᓚᑐᐃᓐᓇᓕᖅᑲᒪ, ᑕᒫᓂ ᐃᓕᓐᓂᐊᕐᓂᕐᒧᑦ ᓄᖅᑲᓛᖅᑐᖅ ᑕᖅᑭᓛᖅᑐᒥ March. Happy Valentine's Day, ᓴᓂᑭᓗᐊᖅ, ᐃᓚᑐᐃᓐᓇᓕᖅᑲᒪ, ᓇᑯᕐᒦᒃ. Happy Valentine's to ᐊᓈᓇᒐ, ᐊᑖᑕᒐᓗ, ᓂᖏᐅᕋ ᐊᒻᒪ ᐃᑦᑐᕋ, ᐃᓚᓕᒫᒃᑲ, Grise-Fiord-ᒧᑦ ᐅᓕᐱᑲ ᓯᖏᐅᕆ, ᕿᑐᕐᖓᑎᓪᓗ ᐊᒻᒪ Susan Inualik and your kids. Happy Valentine's Day. Sheila Tigliq-ᐅᔪᖓ, ᐃᖃᓗᒻᒥᐅᑕᐅᔪᖓ. Happy Valentine's-ᕈᒪᔪᖓ ᐸᓂᑐᓕᒫᓄᑦ, ᐊᓈᓇᑦᓯᐊᒃᑯᒃᑲ, my brothers, ᕿᑐᕐᖓᖏᓪᓗ, ᓄᓕᐊᖓᓗ Jeannie, ᐅᖓᓕᑉᐸᑦᓯ, ᐊᒻᒪᓗ ᐱᑦᓲᓛᒃᑯᑦ ᐊᓈᓇᑦᓯᐊᒃᑯᒃᑲ ᐅᖓᓕᑦᑕᒃᑲ, ᑕᕝᕙᐅᕗᑏᑦᑕᒃᑲ, ᓇᓪᓕᕆᕙᑦᓯ, ᐊᒻᒪᓗ ᐃᖃᓗᒻᒥᐅᑕᓄᑦ ᖃᐅᔨᒪᔪᐃᑦ ᐅᕙᓃᑦ Happy Valentine-ᑕᒃᑲ, ᑕᐃᒪᑐᐊᖅ, ᓇᑯᕐᒦᒃ. ᑖᒃᑯᐊᖏᓛᒃ ᓱᓕ ᐱᔭᕇᙱᒻᒪᑕ ᑕᑯᒃᓴᐅᑎᒃᑲᓐᓂᕆᐊᕐᓂᐊᕆᕙᕗᑦ ᓱᓕ ᓄᖅᑲᖏᓐᓂᑦᑎᓐᓂ. ᒫᓐᓇᓕ ᐃᖅᑲᖅᓴᕐᓂᑦᑎᓐᓂ ᑐᓴᕋᓐᓈᑲᐃᓐᓇᓚᐅᕐᓂᐊᕋᑦᑕ ᑖᒃᑯᐊ ᐃᙱᓚᐅᕐᓂᐊᕐᒪᑎᒃ ᓄᓕᐊᕇᒃ ᐃᑦᑐᓗᒃ ᓲᓴᓪᓗ. ᐃᑦᑐᓗᒃ ᓲᓴᓐ ᐊᓐᓂᕐᒥᐅᒃ ᑖᒃᑯᐊ ᓄᓕᐊᕇᒃ ᑐᓴᕐᓂᕋᑲᐃᓐᓇᕆᕗᖅ. ᑖᒃᑯᐊ ᐅᑎᕐᕕᒋᓚᐅᕐᓂᐊᕐᒥᒐᑦᑎᒍ ᓇᓗᓇᐃᖅᓯᒋᐊᖅᑐᑦ ᓇᓪᓕᒍᓱᖕᓂᕐᒥᓐᓂ ᑕᑉᐱᑲᓂ ᐃᓐᓇᕐᓄᑦ ᐃᓕᓴᕐᕕᖕᒥ ᐃᓕᓐᓂᐊᖅᑎᐅᔪᑦ. ᐅᓪᓗᒥ ᓇᓪᓕᓐᓂᐅᒧᑦ ᐅᓪᓘᑎᓪᓗᒍ, ᐊᑖᑕᒃᑯᒃᑲ ᓇᓪᓕᒋᕙᒃᑲ, ᖃᑕᙳᑎᒃᑲ, ᐊᒻᒪᓗ ᐊᓈᓈᐱᒐ ᑕᐃᒪᐃᓕᑎᑉᐸᕋ, ᐸᓂᓕᒫᖏᓐᓂᒃ, ᐃᕐᖑᑕᓕᒫᖏᓐᓂᓪᓗ. ᑕᕝᕙᐅᕗᓯ. ᑕᕝᕙᐅᕗᑏᕈᒪᔪᖓ Happy Valentine's-ᓗᖓᓗ ᑭᒻᒥᕈᒻᒥᑐᓄᑦ ᐃᓚᒃᑲᓄᑦ, ᐸᓂᑯᓗᒐᓗ, ᐊᒻᒪᓗ ᐊᖅᑲᓗᒃ, ᐊᓈᓇᒃᑯᒃᑲ ᐃᓛ ᐃᓗᓐᓇᑎᒃ. Happy Valentine's, ᐃᓚᓕᒫᒃᑲ ᑭᙵᕐᓃᑦᑐᓪᓗ ᐋᓂ ᐊᓚᑯᓗ. ᐃᓛ ᐅᕙᓐᓂᒃ ᖃᐅᔨᒪᔭᓕᒫᑦ ᑕᕝᕙᐅᕗᓯ. And I'm Catherine McNaughton, and I want to wish Happy Valentine's Day to all our friends and students in Igloolik and in Broughton Island and Clyde River. I hope I'll be going back to those communities very soon. And to Marion Arviat and to Louie, especially in Pang, I hope things are going really well, and happy Valentine's Day. And to you too, Elisapie, I hope the move has been a good one for you. And Liz Lightford. Right. And Liz Lightford. ᖃᖅᑳᔾᔪᓚᒃᑯ, ᐊᒻᒪᓗ ᐊᓐᓇᕝᕙᒃᑯ, ᔭᐃᐱᒃᑯ, baby ᑲᓪᓚᒃᑯ, Happy Valentine's ᑕᒃᑲ. ᓇᓪᓕᒋᔭᕆᕈᒪᔪᖓ ᓂᖏᐅᑉᐹᓐᓂᒃ ᐸᓐᓂᖅᑑᒦᑦᑐᒥᒃ ᐅᓛᓲᔪᖓ ᐊᒻᒪ ᖃᑕᙳᑎᓕᒫᒃᑲ ᐊᑖᑕᒐᓗ, ᐊᔭᓕᒫᒃᑲᓗ, ᐃᓛ ᐊᔭᓕᒫᒃᑲ ᐸᓐᓂᖅᑑᒥ ᐊᒻᒪ ᒥᑦᑎᒪᑕᓕᒻᒥᐅᑕᓕᒫᑦ ᓇᓪᓕᒋᔭᕆᕙᔅᓯ ᑕᕝᕙᐅᕗᑏᖅᑐᓯᓗ. ᐱᓕ. ᕇᐸ ᐋᕆᐊᖑᔪᖓ ᐃᓚᒃᑲᓂ ᓇᓪᓕᒋᕙᒌᕈᒪᕗᖓ ᐱᓗᐊᖅᑐᒥ ᐊᓈᓇᒃᑯᒃᑲ, ᓄᑲᑯᓗᒃᑲᓗ, ᐊᓂᑯᓗᒃᑲᓗ, ᐊᖓᔪᑯᓗᒐᓗ, ᕿᑐᕐᖓᖏᓪᓗ, ᐊᒻᒪᓗ ᓂᖏᐅᒃᑯᒃᑲ ᒥᑦᑎᒪᑕᓕᒻᒦᑦᑐᑦ ᐃᑦᑑᖅ ᓇᓪᓕᒋᕙᒋᑦ, ᓂᖏᐅᕐᓗ ᓇᓪᓕᒋᕙᒋᑦ. ᔩᓂ ᓇᓪᓕᒋᕙᒋᑦᑕᐅᖅ ᕿᑐᕐᖓᑎᓪᓗ, ᔪᐃᓖᓪᓗ ᕿᑐᕐᖓᑎᑦ, ᐹᓇᐱ ᓇᓪᓕᒋᕙᒋᑦᑕᐅᖅ, ᐊᒻᒪᓗ ᐆᐸ ᓇᓪᓕᒋᕙᒋᑦ, ᑲᕕᓪᓗ, ᕈᐱᓗ, ᔅᑏᑉᓗ ᓇᓪᓕᒋᕙᔅᓯ, ᐊᒻᒪᓗ ᐊᓯᓇᒃᑯᑦ ᓇᓪᓕᒋᕙᒌᕆᕙᔅᓯ, ᔩᐃᓴᓐ, ᐃᓴᕆᐊᓪ, ᑕᓃᑕ, ᓇᑖᓴ, ᑖᒃᑯᐊ ᒥᑦᑎᒪᑕᓕᒻᒥ ᓇᓪᓕᒋᕙᒌᖅᐸᓯ, ᐊᒻᒪᓗ ᓴᓪᓗᒥᐅᑕᓕᒫᑦ ᐅᕙᓂ ᐃᓕᓴᖅᓯᔪᑦ ᓴᓗᖅᐸᓯ. ᐊᒻᒪᓗ ᑐᒪᓯ ᑲᐃᑦᑕᓴᕕᐊᕐᔪᒃ ᖁᕕᐊᓱᐱᐅᑎᓪᓗᒍ ᑕᑯᓐᓇᓚᐅᔪᕙᒋᑦ. Merry Christmas ᑭᖑᕙᕋᓗᐊᖅᑎᓪᓗᒍ ᓚᒋᕙᒋᑦᑕᐅᖅ ᐊᒻᒪᓗ ᓇᓪᓕᒋᕙᒋᑦ ᐱᑦᓯᐊᕋᓱᐊᖃᑦᑕᕆᑦ, ᐃᓅᑦᓯᐊᕋᓱᐊᕆᑦ. ᐊᒻᒪᓗ ᐃᓄᓗᒃᑯᑦ, ᐊᒻᒪᓗ ᔮᓱᐊᒃᑯᑦ, ᔩᕗᐊᒃᑯᑦ, ᑲᓐᒃᑯᑦ, ᓕᓴᒃᑯᑦ, ᐋᓐᓗᒃᑯᑦ, ᓇᓪᓕᒋᕙᒌᕆᕙᓯᑦᑕᐅᖅ. ᐊᒻᒪᓗ ᒫᓂ ᐃᖃᓗᓐᓂ ᕆᐊᓐ, ᓕᐊ, ᐊᓕᒃᓯ, ᕈᑕ, ᐊᒻᒪ ᔫᓯ, ᐊᒻᒪᓗ ᐄᑐᐊ, ᐊᒻᒪᓗ ᐄᓇ, David and Patricia, ᓇᓪᓕᒋᕙᒌᖅᐸᓯ. ᑕᒫᓂ ᖃᓄᐃᙱᑦᑐᖓ ᐃᓕᓐᓂᐊᑦᑎᐊᖅᑐᖓ, March-ᒥ ᐱᔭᕇᕐᓂᐊᓕᖅᑐᒍᑦ ᐱᔭᕇᑐᐊᕈᑦᑕ ᖃᓇᔭᓛᖅᐸᓪᓚᐃᔪᖓ ᐃᓕᓐᓂᐊᒃᑲᓐᓂᕈᒪᒐᓗᐊᖅᑐᖓ. ᐊᒻᒪᓗ ᐳᐃᒍᒃᑲᓴᑦᑕᕋ ᐃᕐᓂᕋ John Barrett ᑲᖏᖅᑐᒑᐱᒻᒦᑦᑐᖅ. Happy birthday-ᓚᕙᒋᑦ ᑭᖑᕙᕋᓗᐊᖅᑎᓪᓗᒍ. ᑯᓂᑦᑕᐅᓕ ᐅᕙᓐᓄᑦ. ᒪᒥᐊᓇᖅ ᖃᐃᑦᑎᓚᐅᙱᓐᓇᒃᑯ ᓇᓪᓕᐅᑎᓂᖓ, ᓇᓪᓕᐅᑎᑎᓪᓗᒍ. ᐅᖃᐅᓯᓴᖃᓪᓗᐊᕈᓐᓃᕋᒪᓕ. ᐃᓚᒃᑲ ᓇᓪᓕᒋᕙᒌᑐᐃᓐᓇᓕᖅᑲᒃᑲ. ᑕᐃᒪ. ᓄᓇᑦᓯᐊᕐᒥᐅᓕᒫᓪᓗ ᓇᓪᓕᒋᔭᕗᑦ. ᑕᕝᕙᐅᕗᑏᖔᖅᑕᕗᑦ ᓇᓪᓕᒋᙱᑦᑐᑎᒍ. ᑖᒃᑯᐊᓕ ᐊᔾᔨᓕᐊᕆᓚᐅᖅᐸᕗᑦ ᐃᑉᐸᒃᓴᖅ. ᒫᓐᓇᑦᑕᐅᖅ ᑖᓐᓇ ᖃᓪᓗᓈᖅ ᐃᓕᓴᐃᔨᐅᔪᖅ ᑕᒫᓂ ᐃᓕᓐᓂᐊᖅᑎᑦᓯᔨᐅᔪᖅ Darlene Rosasco ᑖᒃᑯᓂᖓ ᐃᓕᓐᓂᐊᖅᑎᓚᐅᖅᓯᒪᔭᕕᓂᕐᒥᓂᒃ ᑭᖕᒥᕈᕐᒥ ᐃᓕᓐᓂᐊᕈᑎᓕᖕᓂᒃ ᐱᖓᓱᓂᒃ ᑎᓴᒪᓂᒡᓗ ᐃᓕᓐᓂᐊᕈᑎᖃᓚᐅᖅᑐᓂᖏᓛᒃ ᓇᒡᓗᒍᓱᒍᒪᓪᓗᓂ ᑕᕝᕘᓇ ᑭᐱᙳᐃᔭᐅᑎᒃᑯᑦ ᐅᖃᕆᐊᖁᔨᓚᐅᕆᕗᖅ. ᑖᓐᓇᑦᑕᐅᖅ ᐅᓘᑎ ᑰᓂᓘᓯ ᒥᑦᑎᒪᑕᓕᖕᒧᑦ ᓴᑭᒃᑯᒻᒥᓐᓄᑦ ᐸᓂᑯᓗᐊᓗ ᓂᖏᐅᒃᑯᖏᓐᓄᑦ ᓇᒡᓕᒍᓱᒍᒪᒋᓪᓗᑎᒃ ᑕᕝᕘᓇ ᑭᐱᙳᐃᔭᐅᑎᒃᑯᑦ ᐅᖃᕆᐊᖁᔨᓚᐅᕆᕗᖅ ᐊᓈᓇᒃᑯᖏᓐᓄᓪᓗ ᐸᓐᓂᖅᑑᒧᑦ. ᐊᒻᒪᑦᑕᐅᖅ ᓱᓕ ᑖᓐᓇ Rhoda ᐅᖔᓛᖅ ᑕᒫᓂ ᐃᓕᓐᓂᐊᖅᑎᑦᓯᔨᐅᒻᒥᔪᖅ ᐃᖅᑲᓇᐃᔭᖅᑐᖅ ᑕᕝᕙᓃᓛᒃ ᓇᑲᓱᒻᒥ. ᑖᒃᑯᓂᖓᐃᓛᒃ ᐃᓚᔮᓕᒫᒥᓂᒃ ᐊᒻᒪᓗ ᐱᖃᓐᓇᕆᔭᒥᓂᒃ ᓇᒡᓕᒍᓱᖕᓂᕐᒥᓂᒃ ᓇᓗᓇᐃᖅᓱᖁᔨᒋᕗᖅ ᑭᐱᙳᐃᔭᐅᑎᒃᑯᑦ. ᒫᓐᓇ ᑐᓴᕋᓐᓈᑲᐃᓐᓇᓚᐅᕐᓂᐊᕐᒥᒐᑦᑕ ᑖᓐᓇᓕ ᐅᖔᖅ Rasmus ᐃᙱᓚᐅᕐᓂᐊᕐᒥᖕᒪᑦ ᓇᒡᓕᒋᕙᒋᑦ ᐅᕙᑦᑎᑎᑐᑦ ᐊᑎᖃᖅᑐᒥᒃ ᑭᓯᐊᓂ ᐃᒻᒥᑎᑐᑦ ᐅᖃᖅᑐᒥᒃ ᐊᓴᕙᒋᑦ. ᐅᐸᕐᓇᓚᖅᓱᒥ ᐊᓴᓐᓂᓕᕈᑦ, ᐅᖃᓯᓴᑎᑦ ᓇᓗᕐᓂᓕᖅᖢᒋᑦ, ᓈᓱᙳᐊᑦᓯᒍᔪᖅ ᑯᓴᓇᖅᑭᓲᖅ ᑖᔅᓱᒪᒥ ᐅᖃᓗᑦᑐᑎᓴᕙ ᐊᓴᕙᒋᑦ, ᐊᓴᕙᒋᑦ, ᐃᓄᓐᓇᕐᒧᑦ ᓄᑕᕐᒧᑦ ᐱᐊᕕᑦ, ᑲᒻᒪᓚᑎᓛᒃ ᐊᓴᓐᓂᓚᕐᓂᕆᑦ, ᓯᐊᓂᐊᓗᒍ ᐊᑐᖅᖢᕙᕆᔪᖅ. ᓄᓇᖅᓱᒻᒥᒎᖅ ᐃᓄᒃᐱᒋᓴᕕᑦ, ᐳᐃᔪᖅᓯᒪᕙ ᐊᓴᓐᓂᓐᓂᕈᒃ ᖃᓄᖅ ᕿᓕᓐᓄᑦ ᑐᓂᖅᓱᑕᑦᑐᓂᓗ ᐱᖓᕈᑎᖃᖅᑎᒋᓂᕋ. ᓄᐊᓐᓇᕐᓂᓐᓂᓗ ᐊᓂᓴᕙ, ᐊᓴᕙᒋᑦ, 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 ᐃᓄᓐᓇᕐᒧᑦ ᓄᑕᕐᒧᑦ ᐱᐊᕕᑦ, ᐊᓴᕙᒋᒻᒥᒎᖅ ᐊᓴᕙᒋᑦ, ᐊᓴᕙᒋᑦ, ᐃᓄᓐᓇᕐᒧᒻᒥᒎᖅ ᓄᑕᒧᓇ ᐱᐊᕕᓇ. ᐊᓴᕙᒋᑦ, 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 ᐃᓄᓐᓇᕐᒧᑦ ᓄᑕᕐᒧᑦ ᐱᐊᕕᑦ. ᐅᐃᒃ. ᐄ. ᖃᓄᖅ ᑭᓱᒥᒃ ᐃᙱᐅᓯᖃᖅᑐᖅ ᓇᓪᓕᒋᕙᒋᑦ? ᐄ. ᑖᓐᓇ ᑐᑭᓯᙱᓚᕋ. I love you. ᑖᓐᓇ ᐃᙱᕋᑖᖅᑐᖅ ᑐᕌᖅᑎᓕᕆᕙᕗᑦ ᑭᐱᙳᐃᔭᐅᑎᓂᒃ ᐱᐅᒃᓴᖅᑐᓄᑦ ᑕᑯᓐᓇᕆᐊᖅ. ᒫᓐᓇᑦᑕᐅᖅ ᑖᒃᑯᐊ ᐃᖅᑲᓇᐃᔭᖃᑎᒃᑲ ᑕᕝᕙᓂ ᑕᑯᓐᓇᕋᒃᓴᓕᕆᔨᒃᑯᓐᓂ ᓇᒡᓕᒍᓱᖕᓂᕐᒥᓂᒃ ᓇᓗᓇᐃᔭᐃᑲᐃᓐᓇᓚᐅᕐᓂᐊᕐᒪᑕ ᐃᓚᖏᑦ ᑐᙵᓱᒃᑎᒻᒪᕆᓚᐅᕐᒥᓚᕗᑦ. ᓯᕗᓪᓕᖅᐹᒥ ᑕᐃᒪ ᓇᔪᖃᑦᑕᖅᑕᑯᓗᒃᑲ ᓇᒡᓕᒋᕙᒌᓪᓚᖅᐸᒃᑲ, ᐊᒻᒪ ᐃᒡᓗᓕᖕᒧᑦ ᓇᔭᒐ, ᐅᑕᕋᕋ, ᓄᑲᑯᓗᒃᑲ ᐊᒻᒪ ᐊᓂᑯᓗᒃᑲ. ᐊᓂᖓᐃᓐᓄᒐᓗ ᕿᑐᕐᖓᓕᒫᖏᑦ ᐊᒻᒪ ᓄᓕᐊᕆᔭᕋ ᐃᓚᓕᒫᖏᓪᓗ. ᐊᒻᒪᓗ ᔫᑭᑉ ᐊᐅᓪᓚᕿᐊᖅᑕᐅᖅ ᐃᖅᑲᕈᒪᔭᕋ ᕿᑭᖅᑕᕐᔪᐊᕐᒥᐅᑕ. ᐊᒻᒪ ᐃᖅᑲᓇᐃᔭᖃᑎᒃᑲ ᓇᒡᓕᒋᓐᓇᖃᑦᑕᙱᑕᕋᓗᐊᒃᑲ ᐃᖅᑲᐅᒪᕙᒃᑲ ᐅᓪᓗᒥ. Happy Valentine's Day-ᕈᒪᔪᖓ ᐸᕐᓇᒃᑑᒻᕕᓕᒫᓄᑦ ᖃᐅᔨᒪᔪᐃᑦ ᐅᕙᓐᓂ. ᑭᒻᒥᕈᒻᒧᓪᓗ. ᐊᓛ ᑕᑉᐸᐅᖓ Grease Fjord-ᒧᑦ license ᐊᖓᔪᖅᑳᒃᑯᖏᓐᓄᑦ. ᐊᓛ Northern Quebec-ᒥᐅᓄᑦ ᐳᕕᓇᑐᒧᑦ ᐃᓛ. ᐊᓗᑭ ᖃᓗᒍᒪᓪᓗᒍ ᐋᑯᓗᓪᓗᒍ Happy Valentine's Day. ᐃᓘᓐᓇᑎᒃ ᖃᑕᙳᑎᒃᑲ ᓇᓪᓕᒋᕙᒃᑲ ᐊᒻᒪᓗ ᑖᕙᓂ ᑭᒻᒥᕈᒻᒦᑦᑐᐃᑦ ᐋᑯᓗᔾᔪᒃᑯᒍᑦ ᑎᓕᐊᒃᑯᑦ ᕿᑐᕐᖓᓕᒫᖏᓪᓗ ᐊᒻᒪᓗ ᐸᓐᓂᖅᑑᒥ ᓴᐅᓂᒃᑯᓗᒃᑯᒃᑲ ᕿᑐᕐᖓᓕᒫᖏᓪᓗ ᐊᒻᒪᓗ ᑭᙵᕐᓂᒃ ᓇᔭᑯᓗᐊᕐᔪᕈᓗᒐ ᐊᓂᑯᓗᐊᐱᒃᑯᒃᑲᓗ. Happy Valentine's Day-ᕈᒪᔪᖓ ᕿᑭᖅᑕᕐᔪᐊᕐᒧᑦ ᐋᓐᓂᕈᓗᓐᓄᑦ ᓵᒧᓂ ᑲᓇᓕᒻᒧᑦ. ᐊᒻᒪᓗ ᐃᓚᓕᒫᒃᑲ ᑕᑉᐹᓂᒧᑕᐃᑦ, ᐸᓐᓂᖅᑑᒥᑕᐃᓪᓗ, ᐳᕕᓇᑐᒥᑕᐃᑦ ᓴᓪᓗᒻᒥᑦᑐᐃᑦ, ᐊᒻᒪᓗ ᐃᓄᑐᐊᒥᐅᑦ ᐃᓚᒃᑲ ᑕᐅᓇᓂᑦᑐᐃᑦ. ᒥᐊᖁᙳᒻᒥᑕᐃᓗ ᐱᓗᐊᖅᑐᒥ ᐃᓘᓐᓇᑎᒃ ᓇᓪᓕᕆᕙᓯ. Happy Valentine's, ᖃᐱ. ᐃᓚᓕᒫᒃᑲ ᓇᓪᓕᒋᕙᒃᑲ ᓴᐃᓚᒃᑯᑦᑕᐅᖅ Happy Valentine's. ᐸᓐᓂᖅᑑᒥ ᐊᓈᓇᒃᑯᒃᑲ, ᐊᓈᓇ ᓇᓪᓕᒋᔭᐹᓗᒋᔭᒋᑦ. ᐋᓚᓯᒃᑯᓪᓗ ᐃᓚᓕᒫᒃᑲ. ᓇᓂᓯᕕᒻᒦᑦᑐᖅ ᒫᑭᒃᑯᑦ, ᕇᖓᓂᓪᓚᒥ ᐊᐃᑦᑕᐃᓐᓇᒃᑯᑦ. Happy Valentine's. Happy Valentine's Day-ᒍᒪᔪᖓ ᐅᕙᖏᑦ ᖃᑕᙳᑎᓕᒫᖏᓐᓄᑦ ᐊᓪᓛᑦ ᐃᓚᓕᒫᒃᑲ ᐸᓐᓂᖅᑑᒥ ᕿᑭᖅᑕᕐᔪᐊᒥᓗ. Happy Valentine's Day. ᐊᓪᓛᑦ ᐃᓄᐃᑦ ᑕᑯᓐᓇᕋᑦᓴᓕᕆᔨᒃᑯᓐᓂ ᐃᖅᑲᓇᐃᔭᖅᑐᓕᒫᑦ Happy Valentine's Day. ᐅᓪᓗᒥ ᓇᓪᓕᒍᓱᓐᓇᐅᑎᓪᓗᒍ ᑕᐅᑐᑦᑐᓕᒫᑦ ᓇᓪᓕᒍᓱᖃᑎᒌᖁᑎᓇᓕᖅᐸᒃᑲ, ᑖᒃᑯᐊᓗ ᐃᓚᑯᓗᒃᑲ ᖃᑕᙳᑎᒌᒃᑲᓗ ᓇᓪᓕᒋᕙᑦᓯ. Happy Valentine's Day-ᕈᒪᔪᖓ ᐅᕙᖓ ᐊᓈᓇᒃᑯᑎᓐᓄᑦ ᑕᒪᓐᓂ, ᑕᒪᒃᑮᑦ, ᐊᒻᒪᓗ ᖃᑕᙳᑎᒃᑲ, ᐃᓚᓕᒫᒃᑲᓪᓗ, ᓇᐃᔭᒃᑯᓗᒃᑯᒃᑲ, ᓇᐃᔭᒃᑯᓗᒐ, ᐹᓂ ᐱᐊᕐᔪᒦᑦᑐᖅ, ᐊᒻᒪᓗ ᐅᔪᕈᒃᑯᓗᒃᑯᒃᑲ, ᐋᑯᓗᒃ, ᑕᐃᒪᑐᐊᖅ. ᓇᓪᓕᓐᓂᕐᒥᑦᑕᐅᖅ ᑐᓂᓯᒍᒪᒋᕗᖓ ᐅᕙᖓ ᐃᓚᓕᒫᑦᓯᐊᖏᓐᓄᑦ ᑖᕙᓂ ᑭᒻᒥᕈᒻᒦᑦᑐᓄᑦ, ᑭᒻᒥᕈᒻᒦᙱᑦᑐᒐᓗᐊᓄᓪᓗ. ᐸᓂᓛᒃ, ᓇᓪᓕᒋᕙᒋᑦ ᐊᑖᑖᒃ, ᐊᒻᒪᓗ ᖃᑕᙳᑎᓕᒫᑦᓯᐊᒃᑲ, ᐃᓚᓕᒫᑦᓯᐊᒃᑲ ᑕᒫᓃᑦᑐᑦ ᐅᑭᐅᖅᑕᖅᑐᒥ. ᓇᑯᕐᒦᒃ. ᓇᒡᓕᒋᔭᓕᒫᑦᓯᐊᒃᑲ ᓇᒡᓕᒋᕙᒋᐊᖅᐸᒃᑲ, ᐊᓈᓇᒐᓗ ᐊᑖᑕᒐᓗ ᐃᓚᓕᒫᒃᑲᓗ ᐅᕙᓐᓂᒃ ᖃᐅᔨᒪᔪᓕᒫᓪᓗ. ᓇᒡᓕᒋᕙᔅᓯ! ᑖᒃᑯᐊᓕ ᐃᖅᑲᓇᐃᔭᖅᑎᑦ ᑕᕝᕙᓂ ᑕᑯᓐᓇᕋᒃᓴᓕᕆᔨᒃᑯᓐᓂ ᓂᓪᓕᐊᕐᔪᕋᑖᖅᐳᑦ ᓇᒡᓕᒍᓱᖕᓂᕐᒥᓂᒃ ᐊᒃᓲᒦᖑᒋᕗᖅ. ᑕᐃᒪᑦᑕᐅᖅ ᐱᓇᓱᐊᕈᓯᐅᑉ ᐃᓗᐊᓂ ᓇᒡᒐᔾᔭᐅᒥ ᐱᒋᐊᕐᓗᑎᒃ ᑖᒃᑯᐊ ᑕᑯᓐᓇᕋᒃᓴᓕᕆᔨᒃᑯᑎᒍᑦ ᑕᑯᒃᓴᐅᑎᑕᐅᕙᒃᑐᑦ ᓇᓗᓇᐃᕆᐊᓚᐅᕐᓂᐊᕐᒥᒐᑦᑎᒍ. ᐃᓄᒃᓱᒃ ᑕᑯᓐᓇᕋᒃᓴᐃᑦ ᐋᖅᑭᒃᑕᐅᕙᒃᑐᑦ ᖃᒪᓂᑦᑐᐊᒥ ᑕᑯᒃᓴᐅᕕᖃᖅᐳᑦ ᓇᒡᒐᔾᔭᐅᑕᒫᑦ ᑲᓇᖕᓇᕐᒥ ᓯᕿᙳᔭᖅ ᓴᐃᐸᒧᐊᕌᖓᑦ ᐅᓐᓄᕋᑖᒃᑯᑦ. ᐃᓄᑐᖃᖏᑕ ᐱᖅᑯᓯᖏᓐᓂᒃ ᐅᓂᒃᑲᐅᓯᖏᓐᓂᒡᓗ ᑕᑯᒃᓴᐅᕚᓪᓕᖅᑎᑦᑎᓇᓱᖃᑦᑕᖅᑐᑦ. ᐸᓂᖓᓂ ᐅᑭᐅᖃᖅᖢᖓ ᕿᒧᒃᓯᓪᓗᒃᑕᐃᓚᐅᖅᑐᖓ. ᐃᒡᓕᓃᑦ ᑕᑯᓐᓇᕋᒃᓴᐃᑦ ᐃᖃᓗᖕᓂ ᐋᖅᑭᒃᑕᐅᕙᖕᒥᔪᑦ ᑕᑯᒃᓴᐅᕕᖃᖅᐸᒃᑐᑦ ᐊᐃᑉᐹᒃᑯᑦ. ᐱᓇᓱᐊᕈᓯᕐᒥᒃ ᐊᑕᐅᓯᕐᒥᒃ ᐊᓪᓗᐃᖃᑦᑕᖅᐳᑦ ᓇᓪᓕᒃᑭᖃᑎᖃᖅᐸᒃᐳᑦ ᓛᐸᑐᐊᕐᓂᐅᑦ ᑕᑯᓐᓇᕋᒃᓴᕈᑎᖏᓐᓂᒃ. ᑖᒃᑯᐊᓕ ᐊᖑᓇᓱᖕᓂᕐᒥᒃ ᐅᖃᐅᓯᖃᓗᐊᖅᐸᒃᑐᑦ ᑐᓴᕋᒃᓴᐅᔪᓂᒡᓗ ᐊᖑᓇᓱᒃᑎᓄᑦ ᑲᑎᒪᒐᓚᒃᑐᓂᒃ. ᑕᑯᒃᓴᐅᕙᒃᐳᓪᓕ ᓯᕿᙳᔭᖅ 6-ᒦᖔᓕᕌᖓᑦ ᐅᓐᓄᕋᑖᒃᑯᑦᑕᐅᖅ. ᑲᑕᖃᑦᑕᖅᑐᖅ, ᑲᑕᒃᑕᐅᖃᑦᑕᖅᑐᖅ. ᐊᒥᑦᑐᕐᒥᐅᑦ ᑕᑯᓐᓇᕋᒃᓴᐃᑦ ᐃᒡᓗᓕᖕᒥ ᐋᖅᑭᒃᑕᐅᕙᒃᑐᑦ ᑕᑯᒃᓴᐅᕙᒃᐳᑦ ᐊᐃᑉᐹᑕᒫᑦ ᐅᓐᓄᒃᑯᑦ. ᑕᔭᒥ ᑕᒫᓂᓕ ᑕᑯᒃᓴᐅᑎᑦᑎᕙᒃᐳᑦ ᑕᑉᐹᓂ ᓱᕙᓪᓕᐊᒐᓚᒃᑐᑦ ᐱᔾᔪᓯᑐᖃᐃᓪᓗ ᑕᑯᒃᓴᐅᑎᑕᐅᓗᐊᕋᓱᒃᐸᒃᑭᕗᑦ. ᓱᓕ ᑖᒃᑯᐊ ᒫᓐᓇ ᐊᑐᐃᓐᓇᕋᒃᑭᑦ. ᖃᒡᒋᖅ ᑕᑯᓐᓇᕋᒃᓴᐃᑦᑕᐅᖅ ᑕᑯᒃᓴᐅᕙᒃᑭᕗᑦ ᐱᖓᔪᐊᒃᑯᑕᒫᑦ ᐅᓐᓄᕋᑖᒃᑯᑦ ᓴᐃᐸᒧᐊᕌᖓᑦ ᑕᑯᒃᓴᐅᑎᑦᑎᕙᒃᐳᓪᓕ ᓯᓚᕐᔪᐊᕐᒥ ᓱᕙᓪᓕᐊᔪᑦ ᑐᓴᒐᒃᓴᓂᒡᓗ ᐅᖃᐅᓯᖃᓗᐊᖅᐸᒃᐳᑦ. ᐊᑦᓱᐊᓗᒃ, ᑮᓇᐅᔭᐃᕈᑎᕆᐸᓕᖅᑐᖓᓕ ᓂᐅᕕᕋᓱᒃᑐᖓᓚ ᐊᕙᖓᑦ. ᑕᑯᔪᒥᓇᖅᑐᑦ ᑕᑯᓐᓇᕋᒃᓴᓕᐊᖑᓲᑦ ᑲᖏᖅᖠᓂᕐᒥ ᑕᑯᒃᓴᐅᕙᖕᒥᔪᑦ ᑕᕝᕙᓂᑦᓴᐃᓐᓇᖅ ᐱᖓᑦᓯᕐᒥ ᑕᒫᑦ ᓯᕿᙳᔭᖅ ᓴᐃᐸᒦᖔᓕᕌᖓᑦ ᖃᒡᒋᖅ ᐱᔭᕇᑐᐊᕌᖓᑦ. ᑕᑯᒃᓴᐅᑎᑦᑎᕙᒃᐳᓪᓕ ᓄᓇᒥᖕᓂ ᓱᕈᓘᔭᖅᑐᓂᒃ ᖃᓄᑐᐃᓐᓇᖅ. ᐅᒋᐊᓱᑦᑎᐊᓚᐅᖅᑐᑦ. ᑕᑯᔭᒃᓴᑦ ᖃᒪᓂᑦᑐᐊᒥ ᓱᓕ ᐋᖅᑭᒃᑕᐅᕙᒃᑐᑦ ᑕᑯᒃᓴᐅᕕᖃᖅᑐᑦ ᐱᖓᔪᐊᒃᑯᑦᑕᐅᖅ ᐅᓐᓄᒃᑯᑦ ᑕᔭᒧᐊᕌᖓᑦ. ᑕᒫᓂᓕ ᑕᑯᒃᓴᐅᑎᑦᑎᓗᐊᖅᐸᒃᐳᓪᓕ ᕿᑎᕈᓘᔭᖅᑐᓂᒃ ᐱᙳᐊᕈᓘᔭᖅᑐᓂᒃ ᓂᔾᔭᐅᓯᔭᖅᑐᓂᒡᓗ. ᑭᐱᙳᔭᐅᑏᑦ ᑕᑯᓐᓇᕋᒃᓴᐃᑦ ᐃᖃᓗᖕᓂᑦᑕᐅᖅ ᐱᓯᒪᔪᑦ ᑕᑯᒃᓴᐅᕙᒃᑐᑦ ᕿᑎᖅᑰᑕᒫᑦ ᓯᑕᒻᒥᒃᑯᓂᓛᑕᒫᑦ ᐅᓐᓄᒃᑯᑦ ᓯᓚᕐᔪᐊᓕᒫᒥ ᑐᓴᕋᒃᓴᐃᑦ ᐅᖃᐅᓯᐅᔭᕇᖅᓯᒪᓕᕌᖓᑕ ᓯᕿᙳᔭᖅ ᑕᔭᒧᐊᕌᖓᑦ ᑕᑯᒃᓴᐅᕕᖃᖃᑦᑕᕐᒥᔪᑦ ᑕᑯᒃᓴᐅᑎᑕᐅᓗᐊᖅᐸᒃᐳᓪᓕ ᓂᔾᔭᐅᓯᔭᖅᑐᓪᓗ ᐅᓂᒃᑳᑐᐃᓐᓇᐃᓪᓗ ᑐᓴᕋᒃᓴᒐᓚᐃᓪᓗ ᖁᖓᓐᓇᖅᑐᓪᓗ. ᖁᕕᐊᓱᑦᑐᓂᒃ ᑎᒍᑎᖃᕈᒪᒐᒃᑭᑦ. ᑕᑯᒋᓇᐃᑦ. ᑕᑯᓐᓇᕋᒃᓴᐃᑦ ᓱᕈᓯᕐᓄᑦ ᑐᕌᖓᔪᑦ ᕿᑎᖅᑰᑎᒃᑯᑦ ᓯᑕᒻᒥᒃᑯᓐᓂᓛᒃ ᑕᑯᒃᓴᐅᖃᑦᑕᕐᓂᐊᖅᑐᑦ ᐅᓐᓄᕋᑖᒃᑯᑦ 6-ᒦᖔᓕᕌᖓᑦ ᓯᕿᙳᔭᖅ ᑕᒫᓂ. ᑕᑯᕋᓐᓂᖅᐸᖕᒪᑕ ᖃᓄᐃᑦᑐᑐᐃᓐᓇᕐᓂᒃ ᑕᑯᒃᓴᐅᑎᑦᑎᕙᖕᒪᑕ ᐃᓕᑉᐹᓪᓕᕈᑎᒃᓴᓂᒃ ᓱᕈᓯᕐᓄᑦ. ᑭᓯᐊᓂ ᑕᑯᒋᓇᐃᑦ ᑕᑯᒃᓴᐅᕕᖃᖅᐸᒃᐳᑦ ᐱᓇᓱᐊᕈᓯᕐᒥᒃ ᐊᑕᐅᓯᕐᒥᒃ. ᐊᓪᓗᐃᑦᑕᕆᓪᓗᑎᒃ ᓇᓪᓕᒃᑭᖃᑎᖃᑦᑕᕐᒪᑕ ᖃᐅᔨᓴᐅᒻᒥᒃ. ᑕᑯᓐᓇᕋᒃᓴᐃᑦᑕᐅᖅ ᐅᕕᒃᑲᕐᓄᑦ ᑐᕌᖓᑎᑕᐅᔪᑦ ᖃᓄᐃᓕᐅᕈᑕᐅᔪᓂᒃ ᖃᓄᐃᑦᑐᑐᐃᓐᓇᕐᓂᑦᑕᐅᖅ ᐅᕕᒃᑲᕐᓄᑦ ᑕᑯᕋᓐᓂᕆᔭᐅᙳᐊᕋᔭᖅᑐᓂᒃ. ᒫᓐᓇᓕ ᑐᓴᒐᒃᓴᒥᒃ ᓇᓗᓇᐃᖅᓯᒐᖅᑲᐅᑲᐃᓐᓇᓕᕐᒥᔪᖓ, ᑕᒫᓂ ᐃᖃᓗᖕᓂ ᐃᒡᓗᒥᒃ ᓇᔪᖅᓯᒐᒃᓴᖅᑕᖃᓕᕐᒥᖕᒪᑦ, ᑖᓐᓇ ᓇᔪᖅᓯᕈᒪᒐᔭᖅᑐᖅ ᓱᐴᖅᑐᓲᖑᙱᓪᓗᓂ ᐃᒥᓲᖑᙱᓪᓗᓂᓗ ᓇᔪᖅᓯᕋᔭᖅᐳᖅ ᐱᓇᓱᐊᕈᓯᖕᓄᑦ ᒪᕐᕉᖕᓄᑦ ᐱᒋᐊᕐᓗᓂ March 15 ᐃᑉᐳ 1-ᒧᓄᑦ. ᑖᓐᓇ ᓇᔪᖅᓯᕈᒪᒐᔭᖅᑐᖅ ᐱᔪᒪᒐᔭᖅᑐᖏᓛᒃ. ᐅᖄᓚᔪᓐᓇᖅᐳᖅ ᐅᓐᓄᒃᑯᑦ 6-ᒦᖔᖅᓯᒪᓕᕌᖓᑦ 979-0373 ᐅᖄᓚᐅᑎᖃᖅᐳᑦ. ᐅᖃᒃᑲᓐᓂᕐᓂᐊᖅᐸᕋ ᐅᖄᓚᐅᑖ 979-0373. 6-ᒦᖔᖅᓯᒪᓕᕌᖓᑦ ᐅᖄᓚᕕᐅᒍᓐᓇᖅᐳᑦ. ᒫᓐᓇᓕ ᓄᖅᑲᕐᕕᒃᓴᑦᑎᓐᓄᑦ ᑎᑭᐅᑎᔭᕇᕐᒥᖕᒪᑦ ᑕᑭᔪᐊ ᐊᑖᓄᐊᕇᕐᒥᖕᒪᑦ. ᑕᒪᓐᓇ ᓇᒡᓕᒍᓱᖕᓇᖅ ᐱᑎᓪᓗᒍ ᑖᒃᑯᐊᑦᑕᐅᖅ ᓇᒡᓕᒋᓂᖅᐹᕆᔭᒃᑲ ᓯᕗᓪᓕᐅᑎᓗᒋᑦ ᐅᖃᐅᓯᕆᑲᐃᓐᓇᕐᓂᐊᖅᐸᒃᑲ. ᐊᑖᑕᒐ ᓴᐃᒪᓐ ᐊᓇᕕᐊᐱᒃ ᒥᑦᑎᒪᑕᓕᖕᒦᑦᑐᖅ, ᐃᓚᓕᒫᒃᑲᓗ ᒥᑦᑎᒪᑕᓕᖕᒦᑦᑐᑦ ᑕᕝᕙᐅᕗᑏᖅᐸᒃᑲ ᓇᒡᓕᒍᓱᖕᓇᐅᑎᓪᓗᒍ. ᑕᐃᒃᑯᐊᑦᑕᐅᖅ ᐱᖃᓐᓇᕆᔭᒃᑲ ᐊᕐᕕᐊᓃᑦᑐᑦ ᕼᐋᑎᒃᑯᑦ ᐃᓚᔮᕇᓕᒫᑦ ᐊᓯᖏᓪᓗ ᐱᖃᓐᓇᕆᔭᒃᑲ ᓇᒥᑐᐃᓐᓈᖅᑐᑦ ᐃᓚᒃᑲᓗ ᓇᒡᓕᒋᕙᒌᓚᕙᒃᑲ ᑕᕝᕘᓇ ᑭᐱᙳᔭᐅᑎᒃᑯᑦ. ᒫᓐᓇᓕ ᑕᕝᕙᐅᕗᓯ ᐅᕙᖓᓗ ᐅᓕᐱᑲ ᐊᓇᕕᐊᐱᒃᓲᓯ ᐅᖃᖅᑎᐅᕋᑖᖅᐳᖓ. ᑕᐃᒪᐃᓕᑦᑕᕆᕐᒥᒻᒪᑦ. ᐃᓄᑕᐅᖃᑦᑕᖅᑐᓂᒃ ᓄᖅᑲᕋᓱᓐᓂᕐᒥᒃ ᐊᐃᓱᓐᓇᖅᑐᐊᓘᒻᒪᑦ. ᑕᒪᓐᓇ ᐋᒡᒐᕋᓱᓐᓂᖅ ᓂᐅᖅᓯᑳᓐᓂᕐᒧᑦ ᐊᒃᓱᕉᓯᒋᐊᕌᓘᒻᒪᑦ ᓯᕗᓕᖅᑎᒋᔭᐅᒍᒪᐃᓐᓇᕙᒃᑲ ᐱᖃᑎᒋᔭᖏᓐᓂᒃ. ᑖᒃᑯᐊ ᐱᖃᑎᒋᔭᑦᑎ ᐃᑲᔪᕆᐊᓚᐅᒃᑭᑦ ᓄᖅᑲᕋᓱᓐᓂᕐᒧᑦ.